ꓟ ꓬꓰ-ꓢꓴ ꓟꓲ ꓗꓪ ꓐꓰ ꓮꓽ ꓙꓵ ꓢꓴ ꓔꓯ ꓧꓪꓸ ꓧꓪ꓿ ꓶꓼ ꓙꓳˍ ꓟ ꓣꓳ ꓐꓹ ꓐ ꓪꓴ-ꓢ ꓑꓶꓸ ꓓꓴ ꓣꓳˍ ꓟꓲ ꓶꓼ ꓙꓳˍ ꓡꓳ꓿ ꓮ ꓟꓯ꓿ ꓕꓱ ꓕꓲ ꓧꓪꓹ ꓥꓪ ꓠꓴꓽ ꓢ ꓫꓵꓸ ꓔꓯ ꓗꓪ ꓕꓱ ꓡꓱ ꓗꓹ ꓗꓽ ꓡ ꓪ ꓕꓯ ꓣꓳ ꓕꓯ ꓗꓪ ꓮꓽ ꓟꓬꓹ ꓘꓹ ꓗꓪ ꓕꓱ ꓡꓱ ꓪꓽ ꓘꓴ ꓜꓽ ꓔꓬ ꓢꓴ ꓥ ꓡ ꓐꓯ ꓥ ꓟꓲ ꓪꓴ-ꓢ ꓡꓰ ꓜꓲꓻ ꓡꓯꓽ ꓘꓳ ꓟꓳꓻ ꓡꓯꓽ ꓘꓳ ꓪ ꓠꓹ ꓟ ꓐꓱ ꓶ ꓕꓲ ꓘꓴꓻ ꓕꓲ ꓕꓲ ꓜꓽ ꓟ ꓬꓲ ꓙꓵꓹ ꓕꓲ ꓕꓳ ꓗꓪ ꓥꓪ ꓠꓴꓽ ꓔꓯ ꓶ ꓧꓳꓽ ꓖꓶ ꓡ ꓐꓷ꓿ ꓪꓴꓸ ꓑꓶꓸ ꓓꓴ ꓪꓴ-ꓢ ꓔꓯ ꓮꓽ ꓘꓶꓸ ꓫꓸ ꓟꓴ ꓐꓯˍ ꓥꓳ꓿ ꓝꓮꓲ ꓠꓬ ꓥꓪ ꓠꓴꓽ ꓠꓽ ꓠꓲꓹ ꓦ ꓗꓪ ꓟ ꓠꓴ ꓪꓽ ꓜꓽ ꓠꓱ ꓐꓴ ꓔꓲ ꓥ ꓪ꓿ ꓠꓴ ꓪꓽ ꓗꓪ ꓚꓳ ꓚꓳ ꓣꓱꓽ ꓢꓲ ꓠꓲ ꓧꓪꓸ ꓠꓹ ꓟ ꓐꓱ ꓶ ꓕꓲ ꓚꓳ ꓗꓽ ꓡꓳ ꓫꓵꓽ ꓥꓳ꓿ ꓪꓴꓸ ꓡ ꓐꓯ ꓥ ꓟꓲ ꓔꓯ ꓗꓪ ꓟ ꓞꓳ ꓒꓵꓽˍ ꓟ ꓟꓸ ꓒ ꓐꓴ ꓟꓸ ꓟ ꓐꓴ ꓗꓪ ꓚꓳ ꓠꓲ ꓞꓳ ꓒꓵꓽ ꓖꓶ ꓡ ꓢꓲ ꓒꓵꓽˍ ꓟ ꓬꓲ ꓙꓵꓹ ꓕꓲ ꓟ ꓕꓱ ꓡꓱ ꓐꓱ ꓖꓶ ꓡ ꓠꓬꓲ ꓟꓸ ꓒ ꓟꓸ ꓟ ꓐꓴ ꓔꓯ ꓟꓬꓽ ꓘꓶꓻ ꓫꓸ ꓟꓴ ꓪꓴꓸ ꓡꓰ ꓐꓯˍ ꓥꓳ꓿ ꓝꓮꓲ ꓠꓬ ꓪꓴ-ꓢ ꓔꓯ ꓠꓲꓹ ꓠꓴˍ ꓟ ꓠꓲꓹ ꓟ ꓡꓰ ꓚꓲ ꓛꓬ ꓦꓲ ꓛꓬ ꓢꓲ ꓠꓬꓲ ꓪꓴ-ꓢ ꓬꓲ ꓜꓲꓼ ꓦꓲ ꓘꓴꓽ ꓗꓪ ꓜꓲꓼ ꓡ ꓢꓴ ꓪꓴꓽ ꓢꓴ ꓣꓴ ꓢꓴ ꓟꓳꓽ ꓢꓴ ꓡꓯꓸ ꓢꓴ ꓮꓸ ꓬꓲꓼ ꓠꓬꓲ ꓤꓹ ꓝꓲ ꓠꓬꓲ ꓟ ꓐꓴ ꓔꓯˍ ꓟꓲ ꓬꓰ-ꓢꓴ ꓟꓲ ꓗꓪ ꓐꓬꓽ ꓘꓶꓸ ꓞꓳ ꓒꓵꓽ ꓥꓳ꓿ ꓮꓽ ꓢꓳ ꓐꓹ ꓐꓯ ꓗꓴꓸ ꓗꓷ ꓟ ꓐꓰ ꓕꓲ ꓡꓲ ꓣꓳ ꓗꓸ ꓡ ꓟꓵꓽ ꓗꓪ ꓠꓽ ꓠꓲ ꓣꓳ ꓫꓵꓽ ꓟ ꓮꓽ ꓘꓶꓸ ꓟꓽ ꓠꓬꓹ ꓪꓴꓸ ꓡꓰ ꓥꓪꓽ ꓔꓴ ꓣꓴ ꓛꓵꓼ ꓔꓲ ꓕꓲ ꓡꓰ ꓠꓬꓲ ꓫꓵꓽ ꓥ ꓪ ꓟꓳ꓿ ꓮ ꓕꓯ ꓠꓲ ꓥꓪꓽ ꓔꓴ ꓣꓴ ꓛꓵꓼ ꓠꓬꓹ ꓡ ꓐꓯ ꓖꓶ ꓕꓲ ꓘꓹ ꓗꓪ ꓠꓲ ꓟꓽ ꓠꓬꓹ꓿ ꓮ ꓡꓲ ꓘꓹ ꓟ ꓗꓳꓸ ꓑꓳꓸ ꓗꓳꓸ ꓑꓳꓸ ꓕꓱ ꓡꓱ ꓗꓪ ꓔꓲ ꓖꓰ ꓢꓲ ꓠꓲ ꓮ ꓟꓶ ꓪꓽ ꓘꓴ ꓦꓲ ꓙꓳ ꓢꓲ ꓠꓬꓲ ꓞꓳ ꓘꓹ ꓫꓬꓹ ꓦ ꓟ ꓠꓽ ꓠꓲ ꓞꓲ ꓕꓲ ꓘꓹ ꓪꓴꓸ ꓡꓰ ꓗꓹ ꓬꓰ ꓥ꓿ ꓔꓯ ꓙꓳ ꓟꓲ ꓪꓴꓽ ꓑ ꓕꓬ ꓕꓲ ꓟ ꓟ ꓠꓲ ꓟꓲ ꓪ ꓐꓯ ꓠꓴ ꓗꓪ ꓠꓽ ꓠꓲ ꓮ ꓗꓪ ꓕꓲ ꓘꓹ ꓔꓯ ꓠꓲ ꓞꓲ ꓠꓬꓲꓽ ꓘꓹ ꓟ ꓠꓽ ꓠꓲ ꓪꓴꓸ ꓡꓰ ꓪꓽ ꓘꓴ ꓦꓲ ꓫꓬꓹ ꓢꓲ ꓠꓬꓲ ꓢꓲ ꓒꓽ ꓢꓯꓸ ꓬꓲꓼ ꓡ ꓟ ꓦꓬꓼ ꓠꓬꓲ ꓗꓪ ꓠꓽ ꓠꓲ ꓪꓽ ꓘꓴ ꓜꓲꓼ ꓦꓲ ꓘꓴꓽ ꓗꓪ ꓡꓰ ꓜꓲꓼ ꓢꓲ ꓠꓬꓲ ꓪꓽ ꓘꓴ ꓮꓽ ꓜꓽ ꓔꓬ ꓪꓴꓸ ꓫꓵꓽ ꓥꓳ꓿ ꓮ ꓡꓲ ꓥ ꓟꓲ ꓕꓱ ꓡꓱ ꓮ ꓟꓶ ꓢꓲ ꓠꓲ ꓬꓲ ꓫꓵꓼ ꓗꓳꓸ ꓑꓳꓸ ꓞꓳ ꓘꓹ ꓔꓶ ꓠꓬꓹ ꓢꓲ ꓠꓲ ꓪꓽ ꓘꓴ ꓦꓲ ꓟꓽ ꓫꓸ ꓛꓱꓹ ꓢꓲꓽ ꓓꓴ ꓟ ꓖꓶ ꓠꓲ ꓡꓲ ꓘꓹ ꓪꓴꓸ ꓡꓰ ꓙꓳˍ ꓥ ꓟꓳꓻ ꓟ ꓠꓲ ꓪꓽ ꓘꓴ ꓠꓬꓲ ꓗꓪ ꓡꓰ ꓚꓲꓸ ꓛꓬ ꓦꓲ ꓗꓪ ꓔꓲ ꓜꓲꓼ ꓡꓯꓽ ꓘꓳ ꓢꓲ ꓬꓲ ꓪꓴꓸ ꓟ ꓘꓴ ꓜꓲꓼ ꓞꓳ ꓪ ꓡꓰ ꓔꓲ ꓮ ꓡꓲ ꓪꓽ ꓘꓴ ꓜꓲꓼ ꓙꓵꓹ ꓬꓰ ꓠꓬꓲ ꓫꓵꓽ ꓥ ꓪ ꓐꓯ ꓠꓴ ꓟ꓿ ꓮ ꓕꓯ ꓠꓲ ꓥꓪ ꓠꓴꓽ ꓡꓰ ꓕꓲ ꓠꓲꓹ ꓕꓲ ꓪꓺꓼ ꓬꓰ ꓢꓲ ꓠꓬꓲ ꓢꓲ ꓒꓽ ꓶꓼ ꓓꓳ ꓫꓱꓹ ꓓꓳ ꓟꓲꓽ ꓕꓱ ꓡꓱ ꓬꓰ ꓔꓬ ꓟ ꓥ ꓟꓲ ꓠꓱꓸ ꓐꓯꓼ ꓞꓳ ꓫꓵꓽ ꓘꓴꓽ ꓗꓪ ꓮ ꓡꓲ ꓐ ꓡ ꓖꓴ ꓡꓰ ꓟꓳ ꓕꓱ ꓡꓱ ꓢꓯꓼ ꓕꓵꓼ ꓔꓬ ꓟ ꓥ ꓟꓲ ꓢ ꓔꓶꓸ ꓪꓴꓸ ꓡꓰ ꓗ ꓬꓯꓼ ꓪ ꓐꓯ ꓠꓴ ꓟꓳ꓿ ꓬꓲ ꓪꓴꓸ ꓕꓲ ꓟ ꓟ ꓠꓽ ꓠꓲ ꓣꓳ ꓥꓪ ꓠꓴꓽ ꓔꓬ ꓟ ꓢꓲ-ꓔꓯ ꓪꓴꓸ ꓟ ꓠꓽ ꓠꓲ ꓮ-ꓣꓳ-ꓠ-ꓚꓬꓴ ꓐꓯ ꓥ ꓟꓳ꓿ ꓮ-ꓣꓳ-ꓠ-ꓚꓬꓴ ꓐꓯ ꓓꓴ ꓟ ꓗꓪ ꓠꓲ ꓞꓳ ꓪꓴꓽ ꓟ 130 ꓛꓲ ꓡꓰ ꓠꓬꓲ ꓫꓵꓽ ꓥ ꓪ꓿ ꓮ ꓕꓯ ꓠꓲ ꓥꓳꓽ ꓫꓵꓽ ꓟ ꓥ ꓟꓲ ꓞꓳ ꓪꓴꓽ ꓮ ꓠꓬꓲ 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 ꓖꓳ ꓠꓬꓲ ꓥꓳꓽ ꓪꓴꓸ ꓟ ꓕꓯꓽ ꓢꓲ ꓗꓪ ꓡꓰ ꓙꓳˍ ꓥ ꓟꓳ꓿ ꓬꓲ ꓧꓹ ꓤ ꓪꓴꓸ ꓡꓰ ꓙꓳˍ ꓟ ꓖꓶ ꓡꓰ ꓔ ꓥ꓿ ꓮ ꓓꓳ ꓟ ꓗꓪ ꓚꓬꓴ ꓛꓳ ꓫꓵꓽ ꓓꓽ ꓟ ꓮꓽ ꓓꓲꓹ ꓐꓯ ꓟ ꓞꓳ ꓫꓵꓽ ꓕꓲ ꓫꓵꓽ ꓗꓪ ꓥ ꓟꓲ ꓞꓳ ꓟꓶ ꓦꓬꓼ ꓠꓬꓲ ꓗꓪ ꓚꓬꓴ ꓡꓰ ꓡꓰ ꓪꓴ-ꓢ ꓐꓯ ꓘꓶ ꓟꓸ ꓖꓶ ꓢꓲ ꓠꓲ ꓮ ꓟꓶ ꓠꓽ ꓠꓲ ꓖꓳ ꓗꓪ ꓥ ꓟꓲ ꓪꓽ ꓘꓴ ꓦꓲ ꓥꓪꓽ ꓟ ꓥꓪꓽ ꓘꓹ ꓗꓪ ꓟꓳ ꓪꓴꓸ ꓡꓰ ꓫꓬꓹ ꓪ ꓡꓰ ꓪ꓿ ꓮ ꓕꓯ ꓖꓳ ꓗꓪ ꓟꓸ ꓔꓬ ꓟ ꓟꓸ ꓒ ꓐꓴ ꓠꓽ ꓠꓲ ꓣꓳ ꓡꓲ ꓢꓴ ꓘꓴꓽ ꓗꓪ ꓔꓲ ꓠꓲ ꓡꓰ ꓪꓽ ꓔꓯ ꓠꓬ ꓑꓳꓸ ꓧꓳꓽ ꓡ ꓢꓲ ꓠꓲ ꓪꓴ-ꓢ ꓐꓯ ꓘꓶ ꓟꓸ ꓖꓴ ꓢꓲ ꓣꓳ ꓫꓵꓽ ꓐꓴ ꓗꓪ ꓚꓳ ꓟꓸ ꓢꓷꓸ ꓗꓷ ꓢꓲ ꓠꓲ ꓬꓲ ꓪꓽ ꓞꓳ ꓫꓵꓽ ꓔꓯ ꓪꓽ ꓠꓲꓹ ꓡꓰ ꓟꓸ ꓖꓰ ꓝꓲˍ ꓟ ꓮ ꓔꓯ ꓪꓽ ꓖꓳ ꓡꓱ ꓟꓸ ꓖꓰˍ ꓟ ꓗꓪ ꓥ ꓟꓲ ꓬꓲ ꓧꓶꓸ ꓤ ꓟ ꓔꓳꓹ ꓙ ꓓꓴ ꓪꓴꓸ ꓕꓲ ꓟ ꓟ ꓠꓲ ꓣꓳ ꓫꓵꓽ ꓐꓴ ꓗꓪ ꓚꓳ ꓔꓲ ꓠꓲ ꓡꓰ ꓟꓯꓻ ꓠꓬꓲ ꓫꓵꓽ ꓪꓴꓸ ꓡꓰ ꓥ ꓪ꓿ ꓮ ꓔꓯ ꓠꓲ ꓮ-ꓢ ꓢꓲ-ꓔꓯ ꓪꓴꓸ ꓟ ꓫꓵꓸ ꓫꓴ ꓕꓲ ꓟ ꓥ ꓪ꓿ ꓪꓴꓸ ꓟ ꓗꓪ ꓥ ꓟꓲ ꓞꓳ ꓫꓵꓽ ꓓꓽ ꓟ ꓕꓲ ꓫꓵꓽ ꓠꓲ ꓟꓲ ꓢꓲ ꓟꓬꓱ ꓕꓲ ꓫꓵꓽ ꓠꓬ ꓪꓴꓸ ꓣꓳ ꓟ ꓗꓪ ꓥ ꓟꓲ ꓣꓳ ꓡꓲ ꓢꓴ ꓐꓴ ꓡꓰ ꓣꓳ ꓡꓰ ꓥꓳꓽ ꓫꓱꓹ ꓥꓳ ꓕꓱ ꓡꓱ ꓟꓸ ꓖꓶ ꓔꓬ ꓢꓲ ꓠꓬꓲ ꓦ ꓡꓱ ꓡ ꓢꓴ ꓐꓴ ꓪ ꓔꓯ ꓙꓳ ꓬꓰ ꓪ꓿ ꓮ ꓔꓯ ꓪꓽ ꓘꓴ ꓜꓲ ꓦꓲ ꓥ ꓟꓲ ꓗꓪ ꓖꓶ ꓕꓲ ꓟ ꓪꓴꓸ ꓡꓰ ꓙꓽ ꓖꓶ ꓪ ꓬꓲ ꓪ ꓐꓯ ꓠꓴ ꓟꓳ꓿ ꓮ ꓔꓯ ꓠꓬ ꓟꓶ ꓟꓲ ꓫꓵꓽ ꓟꓲ ꓟꓬꓱ ꓫꓵꓽ ꓞꓳ ꓪꓴꓽ ꓕꓲ ꓪꓴꓽ ꓠꓬ ꓪꓴꓸ ꓟ ꓠꓲꓹ ꓓꓽ ꓟ ꓪꓽ ꓢ ꓒꓴ ꓡꓰ ꓠꓬꓲ ꓬꓰ ꓐꓷ꓿ ꓮ ꓔꓯ ꓟ ꓗꓪ ꓠꓽ ꓠꓲ ꓗꓳꓸ ꓡ ꓟ ꓕꓲ ꓘꓳꓼ ꓗꓪ ꓢꓲ ꓠꓲ ꓪꓴ-ꓢ ꓶꓼ ꓓꓳ ꓫꓱꓹ ꓓꓳ ꓮ ꓡꓲ ꓐꓰ ꓔꓯ ꓗꓸ ꓘꓳꓽ ꓠ ꓗꓹ ꓟ ꓔꓯ ꓕꓱ ꓡꓰ ꓕ ꓠꓯ ꓠꓲ ꓟꓳ ꓪꓴꓸ ꓡꓰ ꓕꓲ ꓧꓪꓸ ꓥꓪ ꓠꓴꓽ ꓚꓳ ꓖꓰ ꓪ꓿ ꓮ ꓔꓯ ꓟ ꓗꓪ ꓠꓽ ꓠꓲ ꓞꓳ ꓫꓵꓽ ꓟ ꓘꓴꓽ ꓗꓪ ꓠꓽ ꓠꓲ ꓦ ꓡꓱ ꓢꓴ ꓟꓽ ꓙꓳ ꓢꓲꓽ꓿ 100 ꓩꓴꓸ ꓗꓪ ꓚꓱꓹ ꓐꓯ ꓔ 20 ꓛꓲ ꓪꓴꓸ ꓡꓰ ꓦ ꓡꓱ ꓢꓴ ꓟ ꓠꓬꓹ ꓢꓲ ꓫꓵꓽ ꓞꓳ ꓥ ꓪ ꓟꓳ꓿ ꓮ ꓔꓯ ꓠꓲ ꓖꓳ ꓗꓪ ꓕꓱ ꓡꓱ ꓪꓴ-ꓢ ꓟꓲꓽ ꓬꓰ ꓠꓹ ꓟ ꓐꓱ ꓥ ꓟꓲ ꓮꓽ ꓘꓶꓸ ꓙꓳˍ ꓡꓰ ꓡ ꓐꓯ ꓥ ꓟꓲ ꓢꓲ ꓒꓽ ꓬꓰ-ꓢꓴ ꓡꓰ ꓐꓯˍ ꓟ ꓡꓰ ꓐꓰ ꓟꓳ ꓟꓲꓽ ꓬꓰ ꓢꓴ ꓢꓲ ꓠꓬ ꓠꓲꓹ ꓓ ꓐꓯ ꓠꓴ ꓟ ꓪꓴꓸ ꓡꓰ ꓗꓸ ꓠꓬ ꓥ ꓢꓯꓼ ꓐꓽ ꓓꓴ ꓟꓳ꓿ ꓮ ꓔꓯ ꓠꓲ ꓖꓳ ꓡꓱ ꓬꓲ ꓐ ꓡ ꓠꓹ ꓟ ꓐꓱ ꓟ ꓖꓶ ꓠꓲ ꓥꓪ ꓠꓴꓽ ꓪꓽ ꓘꓴ ꓦꓲ 11 ꓦꓲ ꓟꓳ 11 ꓘꓹ ꓗꓪ ꓙꓳˍ ꓟ ꓐꓰ ꓝꓮꓲ ꓠꓬ ꓕꓱ ꓡꓱ ꓪꓽ ꓘꓴ ꓦꓲ ꓟꓽ ꓙꓳ ꓢꓲꓽ ꓟ ꓗꓪ ꓕꓲ ꓠꓽ ꓡꓰ ꓕꓲ ꓠꓽ ꓪꓽ ꓘꓴ ꓜꓲꓼ ꓙꓽ ꓕꓽ ꓪꓴ-ꓢ ꓔꓯ ꓠꓲꓹ ꓡꓱˍ ꓟ ꓔꓲ ꓓꓳ ꓡꓰ ꓔꓲ ꓖꓶˍ ꓟ ꓒꓴ ꓘꓶꓽ ꓒꓴ ꓑꓯꓸ ꓪꓴꓸ ꓕꓲ ꓟ ꓠꓲ ꓶꓼ ꓥꓳꓽ ꓫꓱꓹ ꓥꓳꓽ ꓠꓲꓹ ꓡꓱˍ ꓟ ꓔꓲ ꓓꓳ ꓪꓴꓸ ꓡꓰ ꓐꓯ ꓢꓲ ꓠꓲ ꓪꓴꓸ ꓟ ꓗꓪ ꓚꓴꓸ ꓠꓲ ꓘꓳꓻ ꓟꓶˍ ꓟ ꓠꓽ ꓠꓲ ꓕꓱ ꓶꓼ ꓥꓳꓽ ꓫꓱꓹ ꓥꓳꓽ ꓜꓳꓽ ꓪꓴ ꓚ ꓪꓴꓸ ꓡꓰ ꓦ ꓩꓴ ꓡ ꓢꓲ ꓪꓴꓸ ꓟ ꓠꓲ ꓢꓲ ꓠꓲ ꓗꓪ ꓣꓳ ꓠꓲ ꓝꓲ ꓦ ꓟ ꓟꓸ ꓒ ꓐꓴ ꓔꓯ ꓮ ꓡꓲ ꓮ ꓡꓲ ꓛꓲ ꓔꓱꓹ ꓒꓴ ꓤ ꓠꓬꓲ ꓠꓹ ꓠꓹ ꓪ ꓟ ꓖꓶ ꓡꓰ ꓠꓬꓲ ꓠꓹ ꓖꓴ ꓳ ꓡꓰ ꓬꓲ ꓮ ꓔꓯ ꓠꓲ ꓗꓪ ꓚꓴ ꓕꓲ ꓒꓯꓼ ꓒꓯꓼ ꓜꓰꓻ ꓡ ꓓꓴ ꓟ ꓗꓪ ꓚꓴ ꓠꓲ ꓥꓪ ꓠꓴꓽ ꓖꓶ ꓡꓯꓼ ꓫꓵ ꓟ ꓗꓪ ꓚꓴ ꓠꓲ ꓕꓲ ꓡꓰ ꓬꓲ ꓪꓽ ꓚ ꓔꓱꓹ ꓠꓬꓲ ꓖꓰ ꓗꓳ ꓑꓳ ꓬꓲ ꓐꓶ ꓪꓴ-ꓢ ꓔꓯ ꓟꓽ ꓢꓷꓸ ꓟ ꓡ ꓞꓳ ꓟꓲꓽ ꓙꓬ ꓗꓪ ꓖꓰ ꓢꓲ ꓠꓲ ꓮ ꓡꓲ ꓮ ꓡꓲ ꓢꓲ ꓠꓲ ꓬꓲ ꓪꓽ ꓔꓯ ꓛꓳꓽ ꓒꓯꓹ ꓬꓰ ꓠ ꓔ ꓐꓯ ꓟ ꓔꓯ ꓟꓳꓸ ꓥ ꓟꓲ ꓕꓱ ꓡꓱ ꓬꓲ ꓢꓯꓼ ꓕꓵꓼ ꓔꓬ ꓕꓱ ꓡꓱ ꓬꓰ ꓔꓱꓹ ꓫꓵꓽ ꓥꓳ꓿ ꓖꓳ ꓟ ꓗꓪ ꓠꓬ ꓕꓱ ꓗꓪ ꓛꓳꓽ ꓒꓯꓹ ꓟꓸ ꓒ ꓧꓳꓽ ꓫꓵꓼ ꓠꓲ ꓥ ꓟꓲ ꓕꓲ ꓧꓪꓹ ꓧꓪ ꓡꓰ ꓔꓲ ꓠꓲ ꓠꓲ ꓖꓶ ꓠꓲ ꓔ ꓩꓴ ꓡ ꓖꓳ ꓗꓹ ꓢꓲ ꓠꓬꓲ ꓟꓳ ꓬꓲ ꓔꓯ ꓥ ꓟꓬꓽ ꓘꓶꓸ ꓕꓲ ꓫꓸ ꓟꓳ ꓡꓰ ꓐꓯ ꓔꓬ ꓥꓳ ꓐꓯ ꓠꓴ ꓟ ꓔꓯ ꓕꓱ ꓕꓲ ꓧꓪꓹ ꓥꓪ ꓠꓴꓽ ꓕꓱ ꓡꓱ ꓡ ꓪꓴꓸ ꓟ ꓗꓪ ꓠꓲ ꓕꓱ ꓗꓪ ꓚꓴꓸ ꓣꓳ ꓟꓸ ꓒ ꓐꓴ ꓗꓪ ꓐꓰ ꓳ ꓡꓰ ꓟꓸ ꓟꓲ ꓫꓵꓸ ꓤ ꓪ ꓡ ꓠꓹ ꓟ ꓐꓱ ꓶ ꓐꓱ ꓢꓲ ꓠꓲ ꓥꓪ ꓠꓴꓽ ꓮꓽ ꓘꓶꓸ ꓥꓳ ꓡꓳꓸ ꓢꓲ ꓕꓲ ꓡ ꓕꓯ ꓠꓲ ꓕꓱ ꓗꓪ ꓛꓲ ꓡ ꓗꓪ ꓐꓰ ꓔ ꓑꓳꓸ ꓥ ꓟꓲ ꓟꓸ ꓢꓴ ꓐꓴ ꓗꓪ ꓚꓬꓴ ꓮꓽ ꓘꓶꓸ ꓙꓲ ꓠ ꓘꓴ ꓣꓳ ꓡ ꓕꓱ ꓡꓱ ꓢꓯꓼ ꓖꓶ ꓪꓽ ꓖꓶ ꓓꓳ ꓟꓬ ꓟꓬꓹ ꓫꓵꓽ ꓙꓳ ꓕꓱ ꓗꓷ ꓕꓯ ꓠꓲꓹ ꓟ ꓘꓴꓽ ꓗꓪ ꓮꓽ ꓘꓶꓸ ꓗꓹ ꓛꓲ ꓓꓴ ꓙꓳ ꓪꓴ-ꓢ ꓔꓯ ꓟꓲ ꓫꓸ ꓟꓴ ꓕꓱ ꓡꓱ ꓐꓯ ꓓꓳ ꓮꓽ ꓘꓶꓸ ꓙꓳ꓿ ꓖꓳ ꓟ ꓕꓯꓽ ꓢꓲ ꓗꓪ ꓠꓬ ꓟꓳꓼ ꓠꓬꓲꓸ ꓟꓲ ꓪ ꓜꓲ ꓣꓳ ꓕꓱ ꓡꓱ ꓟꓬꓹ ꓣꓳ ꓔꓯ ꓕꓱ ꓡꓱ ꓟꓳꓻ ꓡꓯꓽ ꓘꓳ ꓪ ꓠꓬ ꓟꓲ ꓪꓴ-ꓢ ꓔꓯ ꓕꓲ ꓫꓸ ꓟꓴ ꓪ ꓠꓴ ꓪꓽ ꓙꓲ-ꓢꓴ ꓗꓪ ꓐꓰ ꓟꓲ ꓦ ꓗꓪ ꓟ ꓚꓴꓽ ꓬꓲꓻ ꓢꓲ ꓠꓲꓹ ꓖꓶ ꓡ ꓥꓳ ꓐꓰ ꓮꓽ ꓘꓶꓸ ꓥꓳ ꓡꓳꓸ ꓔꓬ ꓥꓳ꓿ ꓔꓯ ꓕꓱ ꓕꓲ ꓑꓹ ꓗꓪ ꓠꓬ ꓣꓳ ꓟꓸ ꓟꓲ ꓙꓵꓻ ꓗꓪ ꓤꓲ ꓥ ꓟ ꓑꓶꓸ ꓓꓴ ꓟꓳ ꓕꓱ ꓡꓱ ꓮꓽ ꓘꓶꓸ ꓕꓱ ꓗꓹ ꓠꓲꓹ ꓫꓸ ꓡ ꓐꓯ ꓖꓴ ꓟ ꓛꓬꓻ ꓢꓲꓽ ꓢꓲ ꓕꓲ ꓡꓬ ꓐꓰ ꓪꓴ-ꓢ ꓐꓯ ꓘꓶꓽ ꓗꓪ ꓡꓰ ꓡꓳꓸ ꓠꓬꓲ ꓙꓰ ꓓꓴ ꓬꓰ ꓡꓯ꓿ ꓬꓲ ꓙꓵꓻ ꓕꓲ ꓕꓲ ꓙꓵꓻ ꓗꓪ ꓣꓳ ꓕꓲ ꓡꓬ ꓐꓰ ꓪꓴ-ꓢ ꓐꓯ ꓘꓶꓽ ꓗꓪ ꓚꓴꓸ ꓠꓲ ꓢꓳ ꓣꓳ ꓠꓲꓹ ꓫꓸ ꓟ ꓠꓽ ꓠꓲ ꓣꓳ ꓠꓬ ꓙꓲ-ꓢꓴ ꓬꓲ ꓗꓴ ꓓꓵꓽ ꓗꓪ ꓟ ꓡꓯꓼ ꓗꓸ ꓐꓴ ꓥ ꓟ ꓔꓯ ꓟꓳꓸ ꓪꓴꓸ ꓡꓰ ꓢꓳ ꓓꓴ ꓥ ꓪ ꓟꓳ꓿ ꓣꓳ ꓠꓬ ꓙꓲ-ꓢꓴ ꓬꓲ ꓗꓴ ꓓꓵꓽ ꓗꓪ ꓟ ꓡꓯꓼ ꓗꓸ ꓥ ꓟ ꓔꓯ ꓟꓳꓸ ꓪꓴꓸ ꓡꓰ ꓢꓳ ꓙ ꓡꓯꓽ ꓘꓳ ꓓꓴ ꓥ ꓪ꓿ ꓔꓱ ꓗꓪ ꓝꓲ ꓓꓴ ꓒꓳ-ꓡꓳ ꓡꓰ ꓣꓳ ꓔꓯ ꓐꓯ ꓖꓶ ꓡ ꓕꓯ ꓠꓲ ꓗꓴ ꓓꓵꓽ ꓠꓽ ꓕꓲ ꓟ ꓥ ꓢꓲ ꓡꓯꓼ ꓗꓸ ꓟꓬꓹ ꓙꓳˍ ꓟ ꓡꓰ ꓐꓰ ꓝꓮꓲ ꓠꓬ ꓡꓯꓼ ꓗꓸ ꓟꓬꓹ ꓙꓳ ꓢꓲ ꓗꓴ ꓓꓵꓽ ꓠꓽ ꓕꓲ ꓟ ꓥ ꓟ ꓡꓰ ꓐꓰ ꓙꓲ-ꓢꓴ ꓔꓯ ꓙꓲ-ꓢꓴ ꓐꓴ ꓥ ꓟꓲ ꓪꓴꓸ ꓖꓴ ꓡꓰ ꓔꓲ ꓥꓳ ꓐꓯ ꓢꓲ ꓠꓲ ꓟꓳ ꓕꓲ ꓗꓳ-ꓡꓲ-ꓕꓴ ꓕꓳ ꓶ 12 ꓕꓱ 12 ꓝꓲꓸ ꓗꓪ ꓡꓰ ꓐꓯ ꓖꓶ ꓡ ꓐꓷ ꓥ ꓟꓳ꓿ ꓕꓲ ꓗꓳ-ꓡꓲ-ꓕꓴ ꓕꓳ ꓶ 12 ꓕꓱ 12 ꓝꓲꓸ ꓗꓪ ꓥꓪ ꓠꓲ ꓵ ꓩꓴ ꓡ ꓢꓯꓼ ꓠꓲ ꓗꓴ ꓓꓵꓽ ꓠꓽ ꓕꓲ ꓟ ꓥ ꓢꓲ ꓡꓯꓼ ꓗꓸ ꓟꓬꓹ ꓙꓳˍ ꓟ ꓡꓰ ꓐꓰ ꓝꓮꓲ ꓗꓴ ꓓꓵꓽ ꓗꓪ ꓡꓯꓼ ꓗꓸ ꓟꓬꓹ ꓙꓳˍ ꓟꓲ ꓕꓲ ꓗꓴ ꓓꓵꓽˍ ꓡꓰ ꓥ ꓟ ꓡꓰ ꓐꓰ ꓙꓲ-ꓢꓴˍ ꓟꓲ ꓬꓲ ꓖꓳ ꓡꓱ ꓥꓳ꓿ ꓮ ꓕꓯ ꓠꓲ ꓔꓯ ꓗꓴꓷ ꓠꓲꓹ ꓤ ꓟꓶ ꓖꓬ ꓗꓪ ꓚꓳ ꓐꓯ ꓖꓬ ꓓꓴ ꓠꓲ ꓛꓲ ꓒꓯꓹ ꓟ ꓠꓲ ꓥꓪ ꓠꓽ ꓡꓯꓼ ꓒꓯꓹ ꓟꓽ ꓥꓳ ꓫꓬꓼ ꓠꓲ ꓗꓴ ꓓꓵꓽ ꓗꓪ ꓟ ꓟꓽ ꓥ꓿ ꓪꓴꓸ ꓡꓰ ꓐꓯ ꓚꓰꓼ ꓐꓯ ꓥ ꓟꓲ ꓗꓴ ꓓꓵꓽ ꓗꓪ ꓟ ꓔꓲ ꓥ ꓢꓲꓽ ꓪ꓿ ꓪꓴꓸ ꓡꓰ ꓐꓯ ꓟꓴ꓿ ꓮ ꓕꓯ ꓠꓲ ꓠꓸ ꓑꓳ ꓟ ꓠꓲ ꓥ ꓠꓽ ꓟꓬ ꓢꓶꓽ ꓟꓽ ꓥꓳ ꓫꓬ ꓠꓲ ꓖꓳ ꓓꓱꓽ ꓗꓪ ꓟ ꓠꓽ ꓟꓽ ꓥ꓿ ꓪꓴꓸ ꓡꓰ ꓐꓯ ꓚꓬꓼ ꓐꓯ ꓖꓶ ꓠꓲ ꓖꓳ ꓓꓱꓽ ꓗꓪ ꓟ ꓔꓲ ꓢꓲꓽ ꓥ ꓐꓯ ꓠꓴ ꓪꓴꓸ ꓡꓰ ꓐꓯ ꓐꓷ꓿ ꓖꓳ ꓠꓬꓲ ꓕꓲ ꓖꓳ ꓓꓱꓽ ꓡꓱꓸꓼ ꓟꓬ ꓢꓶꓽ ꓥꓳ ꓐꓯ ꓠꓲ ꓮ ꓡꓲ ꓢꓲ ꓠꓲ ꓑ ꓙꓽ ꓗꓴꓸ ꓥ ꓐꓯ ꓠꓴ ꓪꓴꓸ ꓡꓰ ꓐꓯ ꓟꓴ꓿ ꓥ ꓠꓬꓲ ꓕꓲ ꓖꓳ ꓓꓱꓽ ꓡꓱꓸꓼ ꓠ ꓘꓵ ꓢꓲ ꓚꓰꓼ ꓐꓯ ꓠꓲ ꓮ ꓡꓲ ꓢꓲ ꓞꓳꓽ ꓠꓲꓹ ꓗꓴꓸ ꓥ ꓐꓯ ꓐꓷ꓿ ꓔꓯ ꓡꓯꓼ ꓗꓸ ꓡꓰ ꓕꓲ ꓟ ꓥ ꓟꓲ ꓖꓳ ꓓꓱꓽ ꓮ ꓡꓲ ꓗꓪ ꓜꓯꓻ ꓠ ꓔ ꓓꓴ ꓟ ꓠꓲ ꓪꓴ-ꓢ ꓬꓲ ꓕꓲ ꓣꓳ ꓡꓰ ꓪꓴꓸ ꓡꓰ ꓜꓯꓻ ꓔ ꓟ ꓥ ꓪ ꓐꓯ ꓠꓴ ꓪꓴꓸ ꓡꓰ ꓐꓯ ꓦ ꓐꓷ ꓟꓴ꓿ ꓮ ꓕꓯ ꓠꓲ ꓡꓯꓼ ꓗꓸ ꓟꓬꓹ ꓙꓳ ꓥ ꓟꓲ ꓪꓴ-ꓢ ꓡꓰ ꓬꓲ ꓖ ꓙꓳ ꓙꓳ ꓙꓲ-ꓢꓴ ꓠꓯꓸꓼ ꓗꓪ ꓪꓴꓸ ꓡꓰ ꓜꓯꓻ ꓦꓴ ꓫꓵꓽ ꓥ꓿ ꓖꓳ ꓟ ꓐꓰ ꓕꓲ ꓡꓰ ꓠꓯ ꓠꓲ ꓣꓳ ꓬꓰ-ꓢꓴ ꓔꓯ ꓙꓲ-ꓢꓴ ꓐꓴ ꓔꓯ ꓥ ꓟꓲ ꓡꓯꓼ ꓗꓸ ꓟꓬꓹ ꓖꓶ ꓠꓲ ꓙꓲ-ꓢꓴ ꓬꓲ ꓖꓳ ꓓꓱꓽ ꓗꓪ ꓕꓲ ꓣꓳ ꓔꓯ ꓗꓪ ꓜꓯꓻ ꓔ ꓠꓬꓲ ꓖꓳ ꓗꓪ ꓕꓲ ꓡꓰ ꓜꓯꓻ ꓙꓳ ꓖꓶ ꓦ ꓟ ꓥ ꓢꓲ ꓠꓬꓲ ꓡꓯꓼ ꓗꓸ ꓙꓵꓽ ꓟ ꓠꓲ ꓬꓲ ꓖ ꓙꓳ ꓙꓳ ꓟꓲꓽ ꓬꓰ ꓡ ꓟ ꓗꓪ ꓚꓬꓴ ꓠꓲ ꓙꓲ-ꓢꓴ ꓖꓳ ꓓꓱꓽ ꓜꓶꓻ ꓟꓴ ꓡ ꓠꓹ ꓟ ꓐꓱ ꓕꓱ ꓡꓱ ꓙꓽ ꓖꓶ ꓦꓴ ꓫꓵꓽ ꓥ ꓐꓯ ꓠꓴ ꓪꓴ-ꓢ ꓐꓯ ꓘꓶꓽ ꓗꓪ ꓚꓬꓴ ꓕꓱ ꓡꓱ ꓐꓯ ꓖꓶ ꓡ ꓟꓴ꓿ ꓪꓴꓸ ꓟ ꓑꓶꓸ ꓓꓴ ꓠꓲ ꓢꓲ ꓠꓲ ꓔꓯ ꓗꓪ ꓣꓳ ꓟ ꓕꓶ 12 ꓕꓱ 10 ꓝꓲꓸ 18 ꓝꓲꓸ ꓗꓪ ꓛꓲ ꓣꓳ ꓡꓰ ꓡꓳꓸ ꓠꓬ ꓕꓯ ꓠꓲ ꓖꓳ ꓗꓪ ꓫꓵꓽ ꓐꓯ ꓐꓷ ꓥ ꓐꓯ ꓔꓯ ꓪꓴꓸ ꓟ ꓑꓶꓸ ꓓꓴ ꓠꓲ ꓢꓲ ꓮꓽ ꓙꓵ ꓢꓴ ꓠꓲ ꓕꓱ ꓗꓪ ꓝꓲ ꓓꓴ ꓖꓶ ꓟꓽ ꓥ꓿ ꓮꓽ ꓙꓵ ꓢꓴ ꓠꓲ ꓟꓷꓽ ꓠꓷꓹ ꓝꓸ ꓢꓴ ꓖꓶ ꓟꓽ ꓥ꓿ ꓮꓽ ꓙꓵ ꓢꓴ ꓠꓲ ꓪꓽ ꓠꓬꓲˍ ꓟ ꓟꓲꓽ ꓬꓰ ꓢꓴˍ ꓟꓲ ꓟꓽ ꓥ꓿ ꓮꓽ ꓙꓵ ꓢꓴ ꓠꓲ ꓟꓸ ꓒ ꓖꓶ ꓟꓽ ꓥ꓿ ꓟꓸ ꓟꓲ ꓚ ꓢꓴ ꓖꓶ ꓟꓽ ꓥ꓿ ꓪꓽ ꓠꓬꓲˍ ꓟ ꓟꓲꓽ ꓬꓰ ꓢꓴ ꓖꓶ ꓟꓽ ꓥ꓿ ꓠꓻ ꓫꓬꓹ ꓟ ꓡꓯꓼ ꓫꓴ ꓙꓳ ꓢꓴˍ ꓟꓲ ꓟꓽ ꓥ ꓕꓱ ꓡꓱ ꓐꓯ ꓦ ꓪꓴ ꓟꓴ꓿ ꓮ ꓕꓯ ꓮ ꓡꓲ ꓔ ꓠꓲ ꓢꓲ ꓮꓽ ꓙꓵ ꓢꓴ ꓠꓲ ꓝꓲ ꓓꓴ ꓟꓽ ꓬꓰ ꓝꓲˍ ꓢꓯ꓿ ꓮ ꓡꓲ ꓔ ꓠꓲ ꓢꓲ ꓠꓲ ꓮꓽ ꓙꓵ ꓢꓴ ꓠꓲ ꓗꓷ ꓪꓽ ꓠꓬꓲˍ ꓟꓲꓽ ꓬꓰ ꓢꓴ ꓟꓽ ꓬꓰ ꓝꓲˍ ꓢꓯ꓿ ꓮ ꓡꓲ ꓔ ꓠꓲ ꓢꓲ ꓮꓽ ꓙꓵ ꓢꓴ ꓠꓲ ꓟꓸ ꓢꓴ ꓟꓽ ꓬꓰ ꓝꓲˍ ꓢꓯ ꓕꓱ ꓡꓱ ꓐꓯ ꓔ꓿ ꓮꓽ ꓢꓴ ꓖꓳ ꓓꓱꓽ ꓗꓪ ꓟ ꓡꓯꓼ ꓗꓸ ꓟꓳ ꓮꓽ ꓙꓵ ꓕꓲ ꓫꓵꓽ ꓟꓽ ꓗꓸ ꓟ ꓠꓽ ꓠꓲ ꓖꓳ ꓓꓱꓽ ꓬꓲ ꓙꓲ ꓖꓴ ꓐꓱ ꓕꓱ ꓡꓱ ꓥ ꓟ ꓡꓰ ꓐꓰ ꓙꓲ-ꓢꓴ ꓬꓲ ꓖꓳ ꓓꓱꓽ ꓜꓶꓻ ꓟꓴ ꓡ ꓠꓹ ꓟ ꓐꓱ ꓥ ꓟꓲ ꓮꓽ ꓙꓵ ꓢꓴ ꓔꓯ ꓕꓲ ꓫꓵꓽ ꓪꓴꓸ ꓡꓰ ꓟꓽ ꓙꓽ ꓖꓶ ꓪꓴ ꓫꓬ ꓐꓷ ꓟꓶ ꓥ꓿ ꓕꓲ ꓣꓳ ꓔꓯ ꓕꓲ ꓫꓵꓽ ꓕꓲ ꓣꓳ ꓔꓯ ꓕꓲ ꓫꓵꓽ ꓪꓴ-ꓢ ꓡꓰ ꓕꓱ ꓡꓱ ꓐ ꓡ ꓝꓲˍ ꓟ ꓢꓯꓼ ꓪꓽ ꓖꓶ ꓢꓲ ꓠꓬꓲ ꓖꓳ ꓟ ꓣꓳ ꓣꓱꓽ ꓡ ꓟ ꓗꓪ ꓐꓰ ꓠꓽ ꓠꓲ ꓮ ꓖꓳ ꓡꓱ ꓪꓴ-ꓢ ꓟꓲ ꓓꓳꓽ ꓓꓳ ꓡ ꓠꓹ ꓟ ꓕꓱ ꓕꓲ ꓟ ꓪ ꓔꓯ ꓪꓴ-ꓢ ꓠꓲ ꓕꓱ ꓙꓽ ꓖꓶ ꓦꓴ ꓫꓵꓽ ꓥ ꓐꓷ ꓥ ꓐꓯ ꓠꓴ ꓖꓳ ꓟ ꓑꓶꓸ ꓓꓴ ꓠꓲ ꓠꓬꓲꓸ ꓟꓲ ꓣꓳ ꓘꓴ ꓜꓲ ꓞꓳ ꓗꓪ ꓥ ꓟꓲ ꓮ ꓩꓴ ꓟꓽ ꓗꓹ ꓕꓱ ꓡꓱ ꓔ ꓓꓴ ꓟ ꓥꓳ ꓟꓳ꓿ ꓟꓸ ꓢꓴ ꓠꓬ ꓡꓳꓸ ꓢꓴ ꓠꓬ ꓙꓵꓽ ꓢꓴ ꓠꓬ ꓘꓴ ꓜꓲ ꓞꓳ ꓠꓬ ꓙꓵꓻ ꓠꓲꓹ ꓗꓪ ꓢꓯꓼ ꓙꓳ ꓢꓴ ꓠꓬ ꓟꓳꓼ ꓘꓶꓸ ꓖꓶ ꓐ ꓡ ꓢꓴ ꓠꓬ ꓫꓱꓸ ꓤ ꓖꓶ ꓐ ꓡ ꓢꓴ ꓠꓬ ꓝꓮꓲ ꓠꓬ ꓪꓽ ꓘꓴ ꓦꓲ ꓔꓯ ꓢꓲꓽ ꓫꓬ ꓙ ꓐ ꓡ ꓢꓴ ꓠꓬ ꓟꓳ꓿ ꓠꓻ ꓤ ꓒꓬꓽ ꓤ ꓙꓳ ꓢꓴ ꓔꓯ ꓔꓱꓹ ꓠꓬꓲ ꓙ ꓖꓶ ꓐ ꓡ ꓢꓴ ꓠꓬꓲ ꓮꓽ ꓙꓵ ꓢꓴ ꓕꓲ ꓡꓬ ꓟꓽ ꓐ ꓡꓳ ꓫꓵꓽ ꓥꓳ꓿ ꓪꓴꓸ ꓥ ꓟꓲ ꓪꓴ-ꓢ ꓡꓰ ꓕꓲ ꓣꓳ ꓔꓯ ꓡꓯꓼ ꓫꓴ ꓕꓲ ꓫꓵꓽ꓾ ꓕꓲ ꓣꓳ ꓔꓯ ꓡꓯꓼ ꓫꓴ ꓕꓲ ꓫꓵꓽ ꓡꓯꓼ ꓙꓱ ꓦ ꓢꓲ ꓠꓲ ꓖꓳ ꓟ ꓣꓳ ꓣꓱꓽ ꓡ ꓟ ꓗꓪ ꓚꓳꓸ ꓠꓽ ꓠꓲ ꓬꓲ ꓟꓲ ꓓꓳꓽ ꓓꓳ ꓡ ꓓꓴ ꓐꓱ ꓶ꓾ ꓬꓲ ꓗꓴꓷꓼ ꓪꓴꓽ ꓡ ꓓꓴ ꓐꓱ ꓶ꓾ ꓬꓲ ꓗꓴ ꓓꓵꓽ ꓜꓶ ꓟꓴ ꓡ ꓓꓴ ꓐꓱ ꓶ ꓥ ꓪ꓿ ꓕꓲ ꓐꓯ ꓕꓱ ꓟ ꓔꓯ ꓠꓽ ꓠꓲ ꓔꓲ ꓪꓽ ꓐꓯ ꓥ ꓟꓳ ꓧꓪ ꓒꓴ ꓥꓳ ꓗꓪ ꓚꓳꓸ ꓐꓯ ꓔꓯ ꓠꓲ ꓕꓱ ꓡꓱ ꓕꓲ ꓟꓯꓼ ꓬꓰ ꓢꓲ ꓕꓲ ꓠꓲꓹ ꓕꓲ ꓪꓺꓼ ꓬꓰ ꓢꓲ ꓬꓰ ꓟ ꓟꓲ ꓥ ꓡꓳ ꓐꓯ꓿ ꓕꓲ ꓠꓲꓹ ꓕꓲ ꓪꓺꓼ ꓬꓰ ꓢꓲ ꓠꓲ ꓬꓰ ꓟ ꓟꓲ ꓕꓱ ꓕꓲ ꓟ ꓠꓲ ꓮꓽ ꓘꓶꓸ ꓟꓲ ꓓꓳꓽ ꓙꓳˍ ꓟ ꓟꓲ ꓥ ꓐꓱ ꓬꓰ ꓟꓳ꓿ ꓮ ꓠꓯ ꓔꓬ ꓑꓶꓸ ꓓꓴ ꓮꓽ ꓘꓶꓸ ꓠꓲꓹ ꓗꓪ ꓫꓵ ꓓꓴ ꓙꓳˍ ꓥ ꓟꓳ꓿ ꓣꓳ ꓙꓲ-ꓢꓴ ꓠꓯꓸꓼ ꓗꓪ ꓕꓲ ꓠꓲꓹ ꓕꓲ ꓪꓺꓼ ꓬꓰ ꓢꓲ ꓠꓬꓲ ꓬꓰ ꓓꓳ ꓡ ꓟ ꓟꓲ ꓮꓽ ꓙꓵ ꓕꓱ ꓕꓲ ꓟ ꓠꓲ ꓮꓽ ꓘꓶꓸ ꓶꓼ ꓙꓳˍ ꓟ ꓟꓲ ꓕꓱ ꓡꓱ ꓥ ꓐꓷˍ ꓥ꓿ ꓠꓲꓹ ꓠꓵ ꓟ ꓟꓸ ꓟꓲ ꓠ ꓠꓹ ꓢꓴ ꓐꓴ ꓣꓳ ꓟ ꓔꓶ 10 ꓕꓱ 14 ꓝꓲꓸ 15 ꓝꓲꓸ ꓕꓲ ꓗꓪ ꓙꓳ ꓵ ꓩꓴ ꓡ ꓠꓲ ꓟꓳ꓿ ꓖꓳ ꓡꓱ ꓠꓬꓲ ꓬꓲ ꓔꓯ ꓟꓽ ꓙꓵꓻ ꓢꓴ ꓠꓬ ꓮ ꓡꓲ ꓘꓴ ꓓꓰꓽ ꓐ ꓡ ꓢꓰꓽ꓿ ꓟꓽ ꓑ ꓙꓽ ꓠꓬꓲ ꓢꓴ ꓠꓬ ꓬꓲ ꓔꓯ ꓮ ꓡꓲ ꓙꓵꓻ ꓐ ꓡ ꓢꓰꓽ꓿ ꓚ ꓟꓸ ꓖꓶ ꓢꓴ ꓟꓽ ꓙꓳˍ ꓠꓬ ꓮ ꓡꓲ ꓑ ꓙꓽ ꓐ ꓡ ꓢꓰꓽ꓿ ꓝꓲ ꓔ ꓟ ꓟꓽ ꓥ ꓠꓬ ꓮ ꓡꓲ ꓚ ꓟꓸ ꓖꓶ ꓐ ꓡ ꓢꓰꓽ꓿ ꓪꓴꓸ ꓗꓪ ꓔꓯ ꓓꓶꓽ ꓵ ꓠꓲ ꓕꓲ ꓘꓪ ꓐꓯ ꓖꓶ ꓡꓳ ꓟꓳ꓿ ꓕꓲ ꓠꓲꓹ ꓕꓲ ꓪꓺꓼ ꓟ ꓟꓲꓽ ꓖꓳ ꓟ ꓠꓬ ꓮꓽ ꓘꓶꓸ ꓶꓼ ꓙꓳˍ ꓟ ꓟꓲꓽ ꓥ ꓟ ꓔꓯ ꓟꓳꓸ ꓐꓯ ꓖꓶ ꓡ ꓕꓯ ꓠꓽ ꓠꓲ ꓢꓯꓼ ꓟꓬ ꓝꓸ ꓟ ꓶꓼ ꓓꓳ ꓫꓱꓹ ꓓꓳ ꓟꓲꓽ ꓬꓰˍ ꓓꓴ ꓕꓱ ꓕꓲ ꓟꓽ ꓟ ꓘꓴꓽ ꓗꓪ ꓠꓽ ꓠꓲ ꓟꓽ ꓑ ꓙꓽ ꓬꓰ ꓥꓳ ꓐꓯ ꓠꓽ ꓠꓲ ꓮ ꓡꓲ ꓡꓲ ꓠꓲ ꓬꓲ ꓠꓲ ꓢꓲ ꓒꓽ ꓔꓯ ꓢꓯꓼ ꓟꓬ ꓝꓸ ꓖꓶ ꓐ ꓡ ꓢꓴ ꓔꓯ ꓘꓴꓻ ꓓꓰꓽ ꓟꓽ ꓐ ꓡ ꓪ ꓡꓰ ꓐꓯ꓿ ꓘꓴꓻ ꓓꓰꓽ ꓗꓴꓸ ꓠꓹ ꓟ ꓐꓱ ꓶ ꓟ ꓠꓽ ꓠꓲ ꓑ ꓙꓽ ꓬꓰ ꓝꓲ ꓠ ꓔ꓿ ꓑ ꓙꓽ ꓬꓰ ꓝꓲ ꓓꓴ ꓐꓱ ꓶ ꓠꓽ ꓠꓲ ꓚ ꓟꓸ ꓖꓶ ꓢꓴ ꓙꓳ ꓠ ꓔ꓿ ꓔꓯ ꓚ ꓟꓸ ꓖꓶ ꓪ ꓠꓹ ꓟ ꓐꓱ ꓶ ꓟ ꓠꓽ ꓠꓲ ꓗꓷ ꓢ ꓙꓳ ꓕꓴ ꓙ ꓢꓴ ꓟ ꓟꓳ ꓝꓲ ꓢꓴ ꓟ ꓪꓴꓸ ꓡꓰ ꓙꓳ ꓠ ꓔ ꓥ ꓕꓲ ꓐꓯꓳ꓿ ꓮ ꓑꓶꓸ ꓓꓴ ꓠꓲ ꓢꓲ ꓠꓲ ꓕꓲ ꓣꓳ ꓠꓲ ꓟꓽ ꓐ ꓡ꓾ ꓠꓬꓲ ꓣꓳ ꓠꓲ ꓖꓶ ꓟꓽ ꓐ ꓡ ꓟꓳ꓿ ꓣꓳ ꓮ ꓟꓬꓹ ꓟ ꓔ ꓡꓯꓽ ꓘꓳ ꓢꓲ ꓠꓬꓲ ꓢꓯꓼ ꓕꓵꓼ ꓠ ꓗꓹ ꓟ ꓟꓲ ꓮ ꓟꓬꓹ ꓟ ꓔ ꓡꓯꓽ ꓘꓳ ꓢꓲ ꓢꓯꓼ ꓕꓵꓼ ꓡ ꓕꓯ ꓕꓲ ꓐꓱ ꓠꓲ ꓠꓲ ꓪꓴ-ꓢ ꓖꓶ ꓡ ꓟ ꓶꓼ ꓤ ꓫꓱꓹ ꓤ ꓗꓪ ꓚꓴ ꓝꓲ ꓩꓴ ꓡ ꓪ ꓟꓳ꓿ ꓕꓲ ꓐꓱ ꓠꓽ ꓠꓲ ꓖꓰ ꓢꓲ ꓠꓲ ꓐꓯ ꓖꓰ ꓡ ꓪ꓿ ꓮ ꓕꓯ ꓠꓲ ꓟꓽ ꓑ ꓙꓽ ꓟꓶ ꓢꓴ ꓪꓴ ꓑ ꓙꓽ ꓟꓶ ꓡꓰ ꓕꓯ ꓢꓲ ꓒꓽ ꓔꓯ ꓘꓴꓻ ꓓꓰꓽ ꓗꓴꓸ ꓡ ꓪ ꓟꓳ꓿ ꓢꓲ ꓒꓽ ꓔꓯ ꓘꓴꓻ ꓓꓰꓽ ꓗꓴꓸ ꓡ ꓕꓯ ꓠꓲ ꓬꓲ ꓥ ꓟꓲ ꓢꓯꓼ ꓟꓬ ꓝꓸ ꓟꓶ ꓢꓴ ꓕꓲ ꓣꓳ ꓪꓴꓸ ꓡꓰ ꓒꓬꓱꓼ ꓡ ꓪ ꓑꓶꓸ ꓓꓴ ꓔꓯ ꓗꓪ ꓮꓽ ꓢꓴ ꓟꓴ ꓡꓳ ꓖꓶ ꓐꓯ ꓗꓷ ꓗꓪ ꓐꓱ ꓕꓽ ꓠꓲꓹ ꓗꓪ ꓟꓳ꓿ ꓮ ꓣꓳ ꓒꓲꓼ ꓬꓰ ꓟ ꓟꓯꓸ ꓟꓲ ꓗꓪ ꓢꓲ ꓒꓽ ꓬꓰ-ꓢꓴ ꓠꓲꓹ ꓪꓴꓸ ꓡꓰ ꓐꓯ ꓖꓶ ꓛꓲ ꓡ ꓕꓽ ꓡ ꓞꓳ ꓕꓲ ꓣꓳ ꓮ ꓣꓳ ꓟ ꓕꓲ ꓦ ꓟ ꓙꓳ ꓫꓵ ꓕꓲ ꓣꓳ ꓠꓬꓹ ꓢꓲ ꓠꓲ ꓕꓲ ꓟ ꓤ ꓪꓴꓸ ꓡꓰ ꓟꓶ ꓬꓲ ꓔꓯ ꓠꓲ ꓮ ꓥ ꓔꓲ ꓗꓴ ꓞꓲ ꓗꓴ ꓟ ꓠꓬꓲ ꓬꓰ ꓠꓲ ꓓꓳ ꓕꓲ ꓟ ꓟ ꓮ ꓗꓪ ꓖꓰ ꓖꓰ ꓝꓲ ꓕꓲ ꓐꓯ ꓐꓷ ꓐꓯ ꓓꓳ ꓡꓰ ꓟ ꓐꓯ ꓐꓷ ꓟ ꓥ꓿ ꓗꓴ ꓞꓲ ꓗꓴ ꓟ ꓔꓯ ꓛꓬ ꓦꓲ ꓢꓲ ꓢꓲ ꓕꓲ ꓟ ꓟ ꓒꓲꓼ ꓓꓴ ꓔꓯ ꓧꓪ ꓚꓳ ꓖꓰ ꓢꓲ ꓕꓲ ꓡꓰ ꓧꓪ ꓕꓲ ꓡꓰ ꓧꓪ ꓕꓲ ꓡꓰ ꓧꓪ ꓢꓲ ꓧꓪ ꓟꓶ ꓕꓽ ꓠꓽ ꓠꓲ ꓗꓷ ꓗꓹ ꓛꓲ ꓬꓲ ꓠꓬ ꓗꓷ ꓠꓲ ꓟ ꓢ ꓢꓲ ꓠꓲ ꓧꓳꓽ ꓡ ꓡ ꓟ ꓔꓯ ꓟ ꓬꓰ ꓐꓯ ꓥ ꓟꓳ ꓕꓲ ꓡꓰ ꓖꓴ ꓗꓪ ꓕꓲ ꓢꓳ ꓖꓶ ꓡ ꓢꓲ ꓠꓲ ꓕꓲ ꓔꓯꓹ ꓡ ꓢꓲ ꓠꓲ ꓮ ꓖꓪ ꓡ ꓛꓲ ꓡ ꓔꓯ ꓠꓲꓹ ꓚꓳ ꓒꓯꓹ ꓐꓴ ꓔꓯ ꓡꓰ ꓗꓹ ꓛꓲ ꓢꓲ ꓔꓷꓹ ꓚꓳ ꓡ ꓢꓲ ꓐꓯ ꓟ ꓡꓳ ꓐꓯ ꓟꓳ꓿ ꓥ ꓣꓳ ꓒꓲꓼ ꓓꓴ ꓟ ꓧꓪ ꓟꓶ ꓣꓳ ꓐꓯ ꓠꓯ ꓥ ꓣꓳ ꓒꓲꓼ ꓓꓴ ꓧꓪ ꓟꓶ ꓣꓳ ꓐꓯ ꓮ ꓘꓶ ꓗꓹ ꓛꓲ ꓪ ꓖꓳ ꓡꓱ ꓠꓬꓲ ꓥꓪ ꓐꓲ ꓕꓲ ꓪꓺꓼ ꓛꓳ ꓒꓯꓹ ꓐꓴ ꓠꓴ ꓮ ꓘꓶ ꓗꓹ ꓛꓲ ꓡꓯ ꓐꓯ ꓢꓲ ꓕꓲ ꓡ ꓘꓶ ꓙꓲˍ ꓟ ꓤ ꓪꓴꓽ ꓡꓰ ꓫꓴ ꓤ ꓖꓶ ꓐꓯ ꓟꓳ ꓕꓲ ꓫꓬꓹ ꓤ ꓖꓶ ꓪ ꓐꓯ꓿ ꓮ ꓔꓯ ꓠꓲ ꓪꓴꓸ ꓟ ꓐꓲ ꓕꓲ ꓡꓰ ꓝꓴꓲ ꓙꓳ ꓢꓴ ꓕꓲ ꓣꓳ ꓓꓵꓽ ꓙ ꓒꓳꓹ ꓬꓲꓼ ꓡ ꓟ ꓠꓲ ꓗꓪ ꓓꓵꓽ ꓙ ꓒꓳꓹ ꓬꓲꓼ ꓡ ꓟꓽ ꓛꓵˍ ꓟ ꓗꓴꓸ ꓞꓲ ꓗꓴꓸ ꓣꓳ ꓟ ꓢꓷꓸ ꓟꓽ ꓞꓲ ꓟꓴꓽ ꓗꓪ ꓕꓯꓽ ꓢꓲ ꓗꓪ ꓗꓹ ꓛꓲˍ ꓥ ꓐꓯˍ꓿ ꓮ ꓔꓯ ꓗꓴꓸ ꓞꓲ ꓗꓴꓸ ꓟ ꓠꓲ ꓟꓽ ꓒꓵꓽ ꓫꓵꓽ ꓥ ꓐꓯ ꓓꓳ ꓡꓰˍ ꓟꓽ ꓥ ꓟꓽ ꓥ꓿ ꓗꓴꓸ ꓞꓲ ꓗꓴꓸ ꓟ ꓟ ꓥ ꓟꓲ ꓮꓽ ꓘꓶꓸ ꓒꓵꓽˍ ꓥ꓿ ꓮ ꓡꓲ ꓥ ꓟꓲ ꓬꓲ ꓠꓽ ꓢꓲ ꓒꓽ ꓐꓲ ꓕꓲ ꓪꓺꓼ ꓔꓬ ꓢꓲ ꓢꓲ ꓒꓽ ꓗꓹ ꓛꓲ ꓓꓴ ꓠꓯꓸꓼ ꓗꓪ ꓔꓬ ꓢꓲ ꓒꓽ ꓦ ꓡꓱ ꓐꓳ ꓠꓬꓹ ꓟꓶ ꓪꓴꓸ ꓑꓶꓸ ꓓꓴ ꓠꓲ ꓗꓪ ꓒꓲꓼ ꓬꓲꓼ ꓓꓳ ꓕꓲ ꓟ ꓔꓯ ꓢꓲ ꓠꓲ ꓢꓲ ꓒꓽ ꓠꓲ ꓧꓳꓺ ꓬꓲꓼ ꓡ ꓠꓹ ꓟ ꓪꓴꓸ ꓟꓳꓻ ꓕꓯ ꓘꓶꓻ ꓣꓳ ꓚꓵˍ ꓪ ꓡꓰ ꓕꓲ ꓡꓰ ꓐꓯ ꓦꓴ ꓫꓵꓽ ꓥ ꓪ ꓟꓳ꓿ ꓔꓯ ꓣꓳ ꓗꓴꓸ ꓞꓲ ꓗꓴꓸ ꓟ ꓖꓶ ꓘꓶꓸ ꓒꓵꓽ ꓥ꓿ ꓝꓮꓲ ꓡꓯꓽ ꓫꓵ ꓡꓯꓽ ꓫꓵ ꓕꓲ ꓡꓰ ꓒꓲꓼ ꓬꓰˍ ꓟ ꓔꓯ ꓔ ꓑꓳꓸ ꓧꓳꓽ ꓡ ꓡ ꓓꓴ ꓔꓯ ꓪ ꓜꓲ ꓟꓴꓽ ꓗꓪ ꓗꓪ ꓟ ꓝꓲ ꓓꓴ ꓡꓰ ꓠꓲ ꓗꓹ ꓛꓲ ꓢꓲ ꓑꓶꓸ ꓓꓴ ꓪꓴ-ꓢ ꓟꓲꓽ ꓙꓲ ꓗꓪ ꓟꓲ ꓓꓳꓽ ꓖꓶ ꓔꓬ ꓫꓵꓽ ꓕꓱ ꓥ ꓐꓷˍ ꓟꓳ꓿ ꓖꓳ ꓑꓶꓸ ꓓꓴ ꓕꓱ ꓟ ꓠꓽ ꓠꓲ ꓣꓳ ꓙꓲ-ꓢꓴ ꓤ ꓐꓴ ꓬꓰ ꓠ ꓔ ꓟ ꓣꓳ ꓙꓲ-ꓢꓴ ꓤ ꓐꓴ ꓕꓱ ꓡꓱ ꓐꓰ ꓬꓰ ꓕꓯ ꓠꓽ ꓠꓲ ꓢꓲ ꓒꓽ ꓬꓰ-ꓢꓴ ꓬꓲ ꓝꓲꓸ ꓘꓶꓽ ꓓꓽ ꓟ ꓗꓪ ꓬꓲ ꓐꓲ ꓡꓰꓳ ꓡꓰ ꓟꓳ꓿ ꓢꓲ ꓒꓽ ꓬꓰ-ꓢꓴ ꓠꓲ ꓐꓯ ꓕꓯ ꓠꓴ ꓪꓽ ꓟꓴꓽ ꓗꓴꓸ ꓓꓵ ꓓꓵ ꓗꓪ ꓙꓰ ꓢꓲ ꓠꓬꓲ ꓞꓳ ꓫꓵꓽ ꓥ ꓕ ꓑꓳꓸ ꓔꓯ ꓢꓯꓼ ꓟꓬ ꓝꓸ ꓟ ꓶꓼ ꓥꓳꓽ ꓫꓱꓹ ꓥꓳꓽ ꓔꓱꓹ ꓕꓲ ꓟꓽ ꓟ ꓐꓯ ꓖꓶ ꓙꓰ꓿ ꓖꓳ ꓡꓱ ꓢꓲ ꓠꓬꓲ ꓙꓵꓻ ꓡ ꓢꓴ ꓙꓳˍ ꓕꓯ ꓠꓽ ꓠꓲ ꓐꓹ ꓐ ꓮ ꓐꓲ ꓢꓲꓽ ꓫꓬ ꓟ ꓦ ꓟꓲ ꓗꓪ ꓚꓳ ꓗꓳ ꓓꓵꓽ ꓔꓲꓹ ꓖꓶ꓿ ꓖꓳ ꓡꓱ ꓢꓲ ꓠꓬꓲ ꓥꓪ ꓡꓰ ꓠꓴ ꓪꓽ ꓔꓯ ꓖꓶˍ ꓟ ꓕꓵꓼ ꓪꓽ ꓪꓴꓸ ꓕꓲ ꓟ ꓠꓲ ꓬꓲ ꓪꓽ ꓖꓶ ꓛꓳ ꓠꓹ ꓟ ꓐꓱ ꓶ ꓪꓽ ꓔꓯ ꓖꓶ ꓟꓸ ꓖꓶ ꓕꓱ ꓕꓱ ꓐꓯˍ꓿ ꓠꓴ ꓪꓽ ꓖꓰ ꓤ ꓶꓼ ꓥꓳꓽ ꓫꓱꓹ ꓥꓳꓽ ꓟ ꓐꓱ ꓶ ꓤ ꓠꓲ ꓙꓲ ꓡ ꓢꓴ ꓔꓯ ꓗꓳ ꓓꓵꓽ ꓔꓲꓹ ꓬꓲ ꓛꓬ ꓦꓲ ꓪꓴꓸ ꓡꓰ ꓟꓽ ꓐꓯˍ ꓟ ꓥ꓿ ꓪꓴꓸ ꓟ ꓔꓯ ꓫꓬꓹ ꓦꓲ ꓠꓴ ꓜꓽ ꓜꓲꓼ ꓟ ꓡꓰ ꓐꓰ ꓔꓯ ꓖꓶ ꓜꓽ ꓜꓲꓼ ꓡꓰ ꓝꓲ꓿ ꓠꓴ ꓢꓲ ꓒꓽ ꓔꓯ ꓠꓵˍ ꓟ ꓠꓲꓹ ꓟ ꓙꓳ ꓕꓽ ꓠꓴ ꓟꓽ ꓪꓴꓸ ꓠꓬꓲ ꓟꓽ ꓠ ꓟ ꓡꓰ ꓐꓰ ꓔꓯ ꓖꓶ ꓠꓬꓲ ꓟꓽ ꓠ ꓡꓰ ꓝꓲ ꓐꓱ ꓙꓽ ꓠꓯ ꓬꓲ ꓖꓶ ꓠꓲ ꓢꓲ ꓒꓽ ꓟꓲꓽ ꓟ ꓬꓲ ꓠꓲꓹ ꓫꓵ ꓡ ꓝꓲ ꓐꓯ ꓠꓴ ꓔꓯ ꓗꓪ ꓢꓲ ꓒꓽ ꓠꓱ ꓡꓱ ꓐꓯ ꓥꓳ꓿ ꓖꓳ ꓟ ꓑꓶꓸ ꓓꓴ ꓥꓪ ꓡꓰ ꓠꓴ ꓪꓽ ꓔꓯ ꓖꓶˍ ꓟ ꓕꓵꓼ ꓪꓽ ꓠꓽ ꓠꓲ ꓬꓲ ꓪꓽ ꓖꓶ ꓛꓳ ꓠꓹ ꓟ ꓬꓲ ꓪꓽ ꓔꓯ ꓕꓲ ꓟꓸ ꓖꓶ ꓐꓯ ꓓꓴ ꓟ ꓠꓲ ꓟꓲ ꓓꓽ ꓟ ꓕꓲ ꓟ ꓣꓳ ꓔꓯ ꓡꓯꓼ ꓙꓰ ꓦꓴ ꓥ ꓣꓳ ꓙꓲ-ꓢꓴ ꓤ ꓪ ꓔꓯ ꓟꓳ꓿ ꓮ ꓔꓯ ꓠꓲ ꓖꓳ ꓕꓲ ꓟ ꓟ ꓣꓳ ꓕꓲ ꓠꓲꓹ ꓕꓲ ꓪꓺꓼ ꓬꓲ ꓢꓲ ꓕꓱ ꓡꓱ ꓬꓰ ꓕꓯ ꓠꓽ ꓠꓲ ꓖꓳ ꓟ ꓗꓪ ꓐꓰ ꓠꓽ ꓠꓲ ꓢꓲ ꓒꓽ ꓗꓴꓷꓼ ꓪꓴꓽ ꓡ ꓓ꓾ ꓖꓳ ꓟ ꓗꓪ ꓐꓰ ꓠꓲ ꓢꓲ ꓒꓽ ꓗꓳ ꓓꓵꓽ ꓜꓶꓻ ꓟꓴ ꓡ ꓓ ꓕꓱ ꓡꓱ ꓥ ꓐꓷ ꓥ ꓐꓯ ꓓꓴ ꓟꓳ꓿ ꓖꓳ ꓟ ꓑꓶꓸ ꓓꓴ ꓣꓳ ꓙꓲ-ꓢꓴ ꓠꓯꓸꓼ ꓗꓪ ꓟ ꓡꓯꓼ ꓗꓸ ꓐꓴ ꓮꓽ ꓙꓵ ꓢꓴ ꓥ ꓟꓲ ꓕꓲ ꓣꓳ ꓕꓲ ꓟꓲꓽ ꓗꓪ ꓕꓱ ꓡꓱ ꓢꓯꓼ ꓕꓴ ꓔꓬ ꓥ ꓟꓲ ꓠꓴ ꓢꓯꓼ ꓕꓴ ꓔꓬ ꓟ ꓥꓪ ꓢꓯꓼ ꓕꓴ ꓔꓬ ꓟ ꓟꓽ ꓫꓱꓹ ꓡꓯꓽ ꓘꓳ ꓪ ꓡꓰ ꓔ ꓡ ꓐꓯ ꓥ ꓟꓲ ꓙꓲ-ꓢꓴ ꓡꓰ ꓣꓳ ꓔꓯ ꓖ ꓙꓳ ꓙꓳ ꓐꓰ ꓜꓯꓻ ꓦꓴ ꓫꓵꓽ ꓜꓯꓻ ꓜꓳ ꓦꓴ ꓫꓵꓽ ꓥ ꓟ ꓑꓶꓸ ꓓꓴ ꓣꓳ ꓖꓳ ꓟ ꓠꓯꓸꓼ ꓗꓪ ꓔꓬ ꓢꓲ ꓠꓲꓹ ꓡꓱꓼ ꓡꓱ ꓐꓰ ꓕꓱ ꓡꓱ ꓢꓯꓼ ꓕꓵꓼ ꓕꓯ ꓠꓽ ꓠꓲ ꓣꓳ ꓗꓪ ꓐꓰ ꓙꓲ-ꓢꓴ ꓟꓲ ꓓꓳꓽ ꓪꓴꓽ ꓡ ꓓꓴ ꓥ ꓐꓷˍ ꓐꓯ ꓠꓴ ꓕꓱ ꓡꓱ ꓢꓷ ꓪ ꓡꓰ ꓓꓴ ꓙꓳˍ ꓥ ꓟꓳ꓿ ꓖꓳ ꓡꓱ ꓠꓬꓲ ꓔꓯ ꓗꓪ ꓣꓳ ꓟꓲꓽ ꓬꓲꓻ ꓡꓳꓸ ꓬꓲ ꓚꓱꓹ ꓠꓬ ꓟꓽ ꓫꓱꓹ ꓡꓯꓽ ꓘꓳˍ ꓟ ꓙꓳˍ ꓥꓳ꓾ ꓟꓲꓽ ꓐꓬꓱꓼ ꓘꓶꓽ ꓥ ꓟꓲ ꓟꓽ ꓫꓱꓹ ꓡꓯꓽ ꓘꓳˍ ꓟ ꓙꓳˍ ꓥꓳ ꓟꓳ ꓡꓰ ꓡ ꓐꓯ ꓥ ꓟꓲ ꓖꓳ ꓟ ꓚꓵ ꓠꓽ ꓠꓲ ꓙꓲ-ꓢꓴ ꓟꓲ ꓓꓳꓽ ꓐꓱ ꓶ ꓒꓬꓱꓼ ꓔꓬ ꓝꓲ ꓡꓯ ꓐꓰ ꓕꓱ ꓡꓱ ꓪꓴ-ꓢ ꓙ ꓡꓯꓽ ꓘꓳ ꓠꓲꓹ ꓫꓵ ꓟ ꓮ ꓖꓳ ꓡꓱ ꓥ ꓪ ꓟꓳ꓿ ꓮ ꓡꓯ ꓕꓱ ꓟ ꓠꓯꓸꓼ ꓗꓪ ꓠꓽ ꓠꓲ ꓕꓲ ꓠꓲꓹ ꓕꓲ ꓪꓺꓼ ꓟ ꓠꓲꓹ ꓟ ꓥ ꓟꓲ ꓕꓽ ꓒꓲꓼ ꓡꓲ ꓝꓲ ꓡꓯ꓿ ꓥꓪ ꓠꓴꓽ ꓮꓽ ꓘꓶꓸ ꓗꓹ ꓛꓲ ꓡꓰ ꓪ꓿ ꓕꓱ ꓡꓱ ꓦ ꓐ ꓕꓲ ꓟ ꓗꓪ ꓕꓲ ꓧꓪꓸ꓾ ꓦ ꓐ ꓕꓲ ꓟ ꓗꓪ ꓕꓲ ꓧꓪꓸ ꓣꓳ ꓡꓲ ꓢꓴ ꓫꓵꓽ ꓐꓴ ꓕꓲ ꓠꓲꓹ ꓕꓲ ꓪꓺꓼ ꓕꓱ ꓡꓱ ꓜꓲꓼ ꓢꓲ ꓠꓲ ꓪꓽ ꓘꓴ ꓜꓲꓼ ꓙꓵꓹ ꓬꓰ ꓩꓯꓼ-ꓡꓳ-ꓫꓲ ꓬꓲ ꓬꓰ ꓐꓯ ꓕꓯ ꓠꓲ ꓮꓽ ꓗꓶꓸ ꓗꓹ ꓛꓲ ꓓꓴ ꓕꓱ ꓡꓱ ꓙꓳ ꓪ ꓠꓲꓹ ꓟ ꓢ ꓓꓴ ꓓꓽ ꓟ ꓥꓳ ꓟꓳ꓿ ꓮ ꓕꓯ ꓠꓲ ꓣꓳ ꓡꓲ ꓢꓴ ꓐꓯ ꓜꓴꓻ ꓗꓪ ꓖꓶ ꓡꓰ ꓐꓯ ꓦ ꓥ꓿ ꓡꓯꓼ ꓟ ꓘꓳꓼ ꓠꓬ ꓛꓲ ꓟ ꓠꓽ ꓐꓯ ꓥ ꓟꓳ꓿ ꓣꓳ ꓕꓲ ꓠꓲꓹ ꓕꓲ ꓪꓺꓼ ꓕꓱ ꓡꓱ ꓡꓯꓽ ꓫꓵ ꓡꓯꓽ ꓫꓵ ꓜꓲ ꓡꓯꓽ ꓘꓳ ꓤ ꓢꓲ ꓖꓯ ꓠꓴ ꓫꓸ ꓚꓱꓹ ꓖꓶ ꓠꓲ ꓚꓽ ꓪ ꓡ꓾ ꓥꓪ ꓫꓸ ꓚꓱꓹ ꓖꓶ ꓚꓽ ꓪ ꓡ꓾ ꓬꓲ ꓫꓸ ꓚꓱꓹ ꓖꓶ ꓚꓽ ꓪ ꓡ ꓟꓽ ꓥ꓿ ꓥ ꓠꓬꓲ ꓬꓲ ꓗꓪ ꓐꓰ ꓪꓴ-ꓢ ꓔꓯ ꓟꓲ ꓓꓳꓽ ꓖꓶ ꓓꓴ ꓙꓳ ꓖꓶ ꓣꓳ ꓖꓶ ꓑ ꓙꓽ ꓡ꓾ ꓣꓳ ꓗꓪ ꓐꓰ ꓪꓴ-ꓢ ꓔꓯ ꓟꓲ ꓓꓳꓽ ꓖꓶ ꓓꓴ ꓙꓳ ꓖꓶ ꓑ ꓙꓽ ꓡ ꓟꓳ꓿ ꓮ ꓔꓯ ꓠꓲ ꓕꓲ ꓟ ꓛꓳꓽ ꓕꓲ ꓟ ꓦ ꓖꓪ ꓓꓴ ꓗꓪ ꓐꓰ ꓢꓯꓼ ꓖꓶ ꓡꓯꓽ ꓘꓳ ꓕꓲ ꓔꓯ ꓙꓲ-ꓢꓴ ꓠꓯꓸꓼ ꓗꓪ ꓪꓴꓽ ꓡ ꓓꓻˍ ꓟ ꓕꓲ ꓕꓲ ꓟ ꓥ ꓪ꓿ ꓖꓳ ꓟ ꓑꓶꓸ ꓓꓴ ꓠꓲ ꓮꓽ ꓘꓶꓸ ꓗꓹ ꓛꓲ ꓡꓰ ꓪ ꓟꓳ ꓠꓴ ꓪꓽ ꓕꓱ ꓡꓱ ꓐꓰ ꓜꓲꓼ ꓡꓯꓽ ꓘꓳˍ ꓟ ꓔꓯ ꓡꓳꓸ ꓟꓳˍ ꓔꓯ ꓥꓪ ꓠꓴꓽ ꓮꓽ ꓘꓶꓸ ꓢꓯꓼ ꓪꓽ ꓕꓱ ꓡꓱ ꓪꓽ ꓡꓰ ꓪ ꓐꓯ ꓓꓴ ꓖꓳ ꓟ ꓑꓶꓸ ꓓꓴ ꓕꓲ ꓠꓲꓹ ꓕꓲ ꓪꓺꓼ ꓟ ꓠꓲꓹ ꓟ ꓠꓽ ꓠꓲ ꓮ ꓕꓯ ꓥ ꓟꓲ ꓕꓱ ꓡꓱ ꓙꓳ ꓔꓬ ꓝꓲ ꓡꓯ ꓟꓳꓻ ꓑꓶꓸ ꓕꓽ ꓞꓰꓹ ꓝꓲ ꓡꓯ ꓐꓯ ꓠꓴ ꓟ ꓥ ꓟꓲ ꓕꓱ ꓡꓱ ꓪꓴꓸ ꓓꓰꓽ ꓠꓲꓽ ꓫꓸ ꓥꓳ꓿ ꓮ ꓕꓯ ꓕꓱ ꓟ ꓠꓯꓸꓼ ꓗꓪ ꓠꓽ ꓠꓲ ꓕꓲ ꓠꓲꓹ ꓕꓲ ꓪꓺꓼ ꓟ ꓠꓯꓸꓼ ꓗꓪ ꓠꓽ ꓠꓲ ꓔꓯ ꓑ ꓠꓲꓹ ꓟ ꓗꓴ ꓖꓶ ꓡꓯꓽ ꓘꓳˍ ꓟ ꓖꓶ ꓓꓳ ꓡ ꓟꓶ ꓥ꓾ ꓢꓯꓼ ꓖꓶ ꓡꓯꓽ ꓘꓳˍ ꓟ ꓟꓲ ꓓꓳ ꓡ꓾ ꓚꓳꓽ ꓬꓲꓹ ꓖꓶ ꓡꓯꓽ ꓘꓳˍ ꓟ ꓟꓲ ꓓꓳ ꓡ꓿ ꓖꓳ ꓡꓱ ꓢꓲ ꓠꓬꓲ ꓦ ꓗꓴ ꓓꓵꓽ ꓜꓶꓻ ꓟꓴ ꓡ ꓓꓴ ꓕꓱ ꓡꓱ ꓥ ꓐꓷ ꓥ ꓐꓯ ꓠꓴ ꓔꓯ ꓕꓱ ꓡꓱ ꓫꓵꓽ ꓟꓲꓽ ꓬꓰ ꓠꓹ ꓟ ꓐꓱ ꓢꓲ ꓒꓽ ꓠꓴ ꓐꓰ ꓥꓪ ꓔꓯ ꓮ ꓖꓳ ꓡꓱ ꓣꓱꓽ ꓠꓲꓹ ꓫꓵˍ ꓕꓽ ꓬꓲ ꓟꓲ ꓓꓳꓽ ꓓꓳ ꓡ ꓓꓴ ꓐꓱ ꓣꓳ ꓔꓯ ꓣꓱꓽ ꓠꓲꓹ ꓫꓵˍ ꓕꓽ ꓣꓳ ꓮꓸ ꓫꓵ ꓙꓬ ꓖꓴ ꓓꓴ ꓙꓳˍ꓾ ꓣꓳ ꓮꓸ ꓫꓵ ꓠꓲꓹ ꓟ ꓫꓸ ꓓꓴ ꓙꓳˍ ꓟ ꓥ꓿ ꓣꓳ ꓔꓯ ꓮꓽ ꓘꓶꓸ ꓓꓻ ꓢꓴˍ ꓡꓰ ꓐꓰ ꓮꓽ ꓘꓶꓸ ꓢꓷꓸ ꓢꓴˍ ꓡꓰ ꓐꓰ ꓢꓲ ꓒꓽ ꓕꓱ ꓡꓱ ꓦ ꓡꓱ ꓐꓳ ꓢꓲ ꓠꓬꓲ ꓬꓲ ꓟꓲꓽ ꓬꓰ ꓠꓹ ꓟ ꓐꓱ ꓣꓳ ꓔꓯ ꓕꓱ ꓡꓱ ꓡꓯꓼ ꓙꓱ ꓠꓲꓹ ꓫꓵˍ ꓕꓽ ꓕꓲ ꓟ ꓗꓪ ꓣꓳ ꓮꓸ ꓫꓵ ꓢ ꓣꓱꓽ ꓓꓴ ꓙꓳˍ꓾ ꓣꓳ ꓮꓸ ꓫꓵ ꓠꓲꓹ ꓟ ꓙꓬ ꓓꓴ ꓙꓳˍ ꓟꓳ꓿ ꓣꓳ ꓠꓽ ꓠꓲ ꓪ ꓜꓲ ꓢꓲ ꓒꓽ ꓣꓳ ꓔꓯ ꓦ ꓡꓱ ꓐꓳ ꓖꓶ ꓡ ꓟ ꓑꓶꓸ ꓓꓴ ꓢꓲ ꓒꓽ ꓠꓯꓸꓼ ꓗꓪ ꓪꓴꓽ ꓡ ꓟꓴ ꓡ ꓠꓹ ꓟ ꓕꓱ ꓡꓱ ꓢꓯꓼ ꓕꓵꓼ ꓢꓲ ꓠꓲ ꓙꓲ-ꓢꓴ ꓬꓲ ꓗꓴꓸ ꓓꓵꓽ ꓗꓪ ꓟ ꓪ ꓜꓲ ꓕꓱ ꓡꓱ ꓜꓶꓻ ꓟꓴ ꓡ ꓠꓹ ꓟ ꓟꓲꓽ ꓗꓪ ꓕꓱ ꓢꓯꓼ ꓕꓵꓼ ꓠꓽ ꓔ ꓓꓴ ꓟ ꓥꓳ꓿ ꓖꓳ ꓟ ꓑꓶꓸ ꓓꓴ ꓡꓯꓼ ꓗꓸ ꓠꓽ ꓠꓲ ꓣꓳ ꓗꓪ ꓐꓰ ꓪꓴꓽ ꓗꓪ ꓛꓲ ꓕꓲ ꓡꓬꓸ ꓖꓳ ꓓꓱ ꓐꓱ ꓮꓽ ꓘꓶꓸ ꓣꓱꓽ ꓬꓯꓼ ꓟ ꓡꓰ ꓐꓰ ꓙꓲ-ꓢꓴ ꓠꓯꓸꓼ ꓗꓪ ꓥ ꓟꓲ ꓡꓯꓼ ꓗꓸ ꓡꓰ ꓕꓲ ꓗꓸ ꓥ ꓟꓲ ꓮꓽ ꓘꓶꓸ ꓣꓱꓽ ꓬꓯꓼ ꓟ ꓐꓰ ꓣꓳ ꓚꓲ ꓟ ꓥ ꓪ꓿ ꓖꓳ ꓟ ꓑꓶꓸ ꓓꓴ ꓢꓲ ꓒꓽ ꓡꓰ ꓣꓳ ꓔꓯ ꓕꓱ ꓡꓱ ꓜꓯꓻ ꓜꓳ ꓖꓶ ꓡ ꓠꓬꓲ ꓕꓱ ꓟ ꓠꓯꓸꓼ ꓗꓪ ꓔꓬ ꓢꓲ ꓠꓬꓲ ꓣꓳ ꓠꓬ ꓙꓲ-ꓢꓴ ꓬꓲ ꓗꓴ ꓓꓵꓽ ꓔꓯ ꓪꓴꓽ ꓡ ꓟꓴ ꓡ ꓝꓲ ꓡꓯ ꓐꓯˍ ꓟ ꓪꓴ-ꓢ ꓐꓯ ꓘꓶ ꓕꓱ ꓗꓪ ꓠꓽ ꓠꓬ ꓮꓽ ꓘꓶꓸ ꓫꓸ ꓟꓳ ꓪ꓿